ꓮꓽ ꓞꓲ ꓔꓯ ꓧꓪ ꓧꓪ ꓠꓬꓲꓸ ꓠꓬꓲ ꓥ ꓟꓲ ꓣꓳ ꓡꓲ ꓢꓴ ꓓꓳ ꓫꓴ ꓐꓯ ꓒꓬꓱ ꓕꓶ ꓡꓲ ꓢꓴ ꓜꓶ ꓡꓲ ꓢꓴ ꓕꓯ ꓟ ꓗꓪ ꓙꓳ ꓧꓪ ꓧꓪ ꓐꓰ ꓐꓯ ꓢꓲ ꓠꓬꓲ ꓠꓬꓲꓸ ꓠꓬꓲ ꓟ ꓓꓳꓽ ꓔꓯ ꓡꓯꓼ ꓫꓵ ꓚ ꓟꓸ ꓖꓶ ꓩꓴ ꓡ ꓥꓳ꓿ ꓖꓳ ꓡꓱ ꓠꓬꓲ ꓣꓳ ꓓꓳ ꓫꓴ ꓔꓯ ꓠ ꓡꓳꓸ ꓓꓴ ꓬꓲ ꓡꓯ꓿ ꓠꓬꓲꓸ ꓠꓬꓲ ꓓꓳ ꓫꓵ ꓬꓲ ꓪꓴꓸ ꓕꓲ ꓟ ꓗꓪ ꓠꓯꓼ ꓠꓲ ꓟꓬ-ꓟ ꓟꓯꓼ ꓗꓳ-ꓢꓲ ꓗꓪ ꓚꓬꓴ ꓬꓲ ꓔꓲ ꓬꓲ ꓡꓵ ꓥꓪ ꓣꓳ ꓔꓯ ꓠꓽ ꓩ ꓟ ꓐꓰ ꓠꓱꓸ ꓐꓯꓼ ꓮꓽ ꓟꓬꓹ ꓟꓲꓽ ꓑ ꓩ ꓟ ꓓꓳꓽ ꓚ ꓟꓸ ꓖꓶ ꓩꓴ ꓡ ꓥꓳ꓿ 2022 ꓘꓳꓼ 8 ꓦ ꓟ 19 ꓠꓬꓲ ꓗꓪ ꓟꓬ-ꓟ ꓟꓯꓼ ꓗꓳ-ꓢꓲ ꓡꓰ ꓟꓯꓼ ꓗꓪ ꓐꓰ ꓬꓲ ꓡꓵ ꓬꓲ ꓔꓲ ꓥꓪ ꓣꓳ ꓔꓯ ꓠꓽ ꓩ ꓢꓲ ꓠꓬꓲ ꓠꓱꓸ ꓐꓯꓼ ꓮꓽ ꓟꓬꓹ ꓙꓵꓽ ꓪ ꓠꓬꓹ ꓖꓴ ꓗꓪ ꓑ ꓩꓴ ꓗꓷꓳ꓿ ꓟꓬ-ꓟ ꓟꓯꓼ ꓗꓪ ꓐꓰ ꓬꓲ ꓡꓵ ꓬꓲ ꓔꓲ ꓥꓪ ꓣꓳ ꓠꓽ ꓠꓲ ꓮꓳ ꓛꓲ ꓠꓽ ꓮꓳ ꓘꓰ ꓮꓳ ꓔ ꓬꓲ ꓮꓳ ꓪꓰ ꓕꓳ ꓪꓴ ꓥ ꓡꓳ꓿ ꓝꓮꓲ ꓓꓴ ꓟꓽ ꓟꓽ ꓞꓲ ꓠꓱꓸ ꓐꓯꓼ ꓮꓽ ꓟꓬꓹ ꓣꓳ ꓟꓲ ꓠꓬꓲ ꓖꓴ ꓑ ꓩꓴ ꓔ ꓟ ꓙꓳˍ ꓡꓳ꓿ ꓝꓮꓲ ꓓꓴ ꓟꓽ ꓟꓽ ꓞꓲ ꓮꓽ-ꓑ-ꓣꓳ ꓜꓴ ꓗꓪ ꓚꓲ ꓐꓴ ꓛꓲ ꓒ ꓙꓳ ꓮꓳ-ꓦ-ꓣ ꓢꓲ ꓒ ꓠꓯꓸꓼ ꓗꓪ ꓬꓲ ꓟꓶ ꓬꓰ ꓟ ꓓꓳꓽ ꓚ ꓟꓸ ꓖꓶ ꓩꓴ ꓡ ꓥꓳ꓿ 2022 ꓘꓳꓼ 8 ꓦ ꓟ 18 ꓠꓬꓲ ꓟꓶ ꓘꓶꓼ 10 ꓙꓵꓹ 58 ꓧꓶ ꓕꓽ ꓮꓽ-ꓑ-ꓣꓳ ꓜꓴ ꓗꓪ ꓟ ꓚꓲ ꓐꓴ ꓛꓲ ꓒ ꓙꓳ ꓮꓳ-ꓦ-ꓣ ꓢꓲ ꓒ ꓠꓯꓸꓼ ꓗꓪ ꓬꓲ ꓟꓶ ꓡꓰꓳ꓿ ꓬꓲ ꓠꓽ ꓠꓲ 1959 ꓘꓳꓼ 3 ꓦ ꓟ 25 ꓠꓬꓲ ꓕꓽ ꓦꓵꓻ ꓔ ꓢꓴ ꓥ ꓢꓲ ꓠꓬꓲ 1975 ꓘꓳꓼ ꓛꓲ ꓕꓽ ꓟꓶ ꓢꓯꓼ ꓛꓰꓽ ꓪꓴꓸ ꓔꓴˍ ꓡꓳ꓿ ꓛꓲ ꓐꓴ ꓔꓯ ꓟꓳꓸ ꓕꓲ ꓞꓲꓼ ꓛꓰꓹ ꓙꓰ ꓓꓴ ꓥꓳ ꓐꓰ ꓐꓯ ꓔꓬ ꓢꓴ ꓕꓲ ꓣꓳ ꓥ ꓪ꓿ ꓬꓲ ꓠꓽ ꓠꓲ ꓛꓲ ꓐꓴ ꓐꓴ ꓔꓯ ꓟꓳꓸ ꓮꓽ ꓘꓶꓸ ꓠꓲꓹ ꓟ ꓐꓽ ꓟ ꓑꓶꓸ ꓓꓴ ꓢꓴ ꓐꓬꓼ ꓟꓳꓻ ꓡꓯꓼ ꓛꓲ ꓗꓪ ꓢꓳ ꓠꓬꓲ ꓢꓴ ꓕꓲ ꓣꓳ ꓥ ꓢꓲ ꓠꓬꓲ ꓮꓽ-ꓑ-ꓣꓳ ꓟꓶ ꓢꓯꓼ ꓜꓴ ꓗꓪ ꓛꓲ ꓔꓬ ꓟ ꓥ ꓡꓳ꓿ ꓥ ꓪ ꓬꓲ ꓫꓬꓹ ꓟ ꓔꓯ ꓟꓳꓸ ꓫꓸ ꓙꓽˍ ꓟ ꓜꓳꓽ ꓟꓰꓼ ꓕꓳ ꓗꓪ ꓙꓳ ꓐꓯ ꓔ ꓓꓴ ꓟ ꓠꓽ ꓠꓲ ꓟꓴꓽ ꓖꓪ ꓟꓽ ꓖꓪ ꓪꓴꓸ ꓔꓴˍ ꓕꓽ ꓦꓬꓼ ꓗꓳꓹ ꓙꓳ ꓐꓯ ꓢꓲ ꓪꓴꓸ ꓡꓯꓽ ꓘꓳ ꓗꓹ ꓓꓴ ꓝꓮꓲ ꓕꓲ ꓧꓪꓸ ꓪ ꓟꓽ ꓓꓻꓳ ꓐꓰ ꓜꓳꓽ ꓟꓰꓼ ꓕꓳ ꓡꓰ ꓫꓸ ꓙꓽ ꓘꓶꓽ ꓕꓲ ꓡꓰ ꓐꓳ ꓔ ꓡꓳ꓿ ꓥ ꓪ ꓝꓮꓲ ꓕꓲ ꓟꓽ ꓣꓱꓽ ꓟꓽ ꓞꓲ ꓓꓳ ꓫꓵ ꓬꓲ ꓟꓶꓽ ꓕꓲ ꓟ ꓗꓪ ꓠꓽ ꓠꓲ ꓟꓬ-ꓟ ꓗꓪ ꓟꓳꓸ ꓓꓴ ꓜꓶꓽ ꓢꓴ ꓐꓴ ꓟꓸ ꓐꓳ ꓓꓰ ꓥ ꓠꓬ ꓔꓬ ꓖꓴ ꓩꓳꓸ ꓠꓹ ꓐ ꓚꓲ ꓚ ꓓꓴ ꓕꓲ ꓪꓽ ꓬꓲ ꓫꓵꓼ ꓓꓳ ꓡ ꓟ ꓓꓳꓽ ꓚ ꓟꓸ ꓖꓶ ꓩꓴ ꓡ ꓥꓳ꓿ ꓟꓬ ꓟ ꓗꓴꓷꓼ ꓗꓪ ꓟꓳꓻ ꓓꓴ ꓜꓶꓽ ꓢꓴ ꓐꓴ ꓟꓸ ꓐꓳ ꓓꓰ ꓔꓬ ꓖꓴ ꓩꓴ ꓠꓸ ꓐ ꓚꓲ ꓚ ꓠꓹ ꓟ ꓕꓲ ꓪꓽ ꓬꓲ ꓫꓵꓼ ꓔꓯ 2022 ꓘꓳꓼ 8 ꓦ ꓟ 19 ꓠꓬꓲ ꓕꓽ ꓓꓳ ꓩꓴ ꓡ ꓡꓳ꓿ ꓕꓲ ꓪꓽ ꓖꓳ ꓟ ꓗꓪ ꓐꓳ ꓔ ꓓꓴ ꓟ ꓠꓽ ꓠꓲ ꓙ ꓖꓴ ꓕꓲ ꓕꓱ ꓗꓪ ꓙꓳ ꓜꓶꓽ ꓡ ꓢꓴ ꓥ ꓟꓲ ꓖꓳ ꓡꓱ ꓒ ꓐꓲ ꓜꓲ ꓜꓲ ꓚꓲ ꓚ ꓠꓹ ꓟ ꓝꓮꓲ ꓠꓬꓹ ꓖꓴ ꓥ ꓟꓲ ꓪꓴꓻ ꓔ ꓟ ꓡꓳ ꓚ ꓖꓳ ꓑꓳ ꓔ ꓑꓳ ꓑ ꓟꓽ ꓓ ꓜꓶꓽ ꓠꓹ ꓟ ꓕꓲ ꓪꓽ ꓐꓯ ꓔ ꓡꓳ꓿ ꓥ ꓪꓽ ꓠꓬꓲꓸ ꓠꓬꓲ ꓓꓳ ꓫꓵ ꓠꓽ ꓠꓲ ꓕꓱ ꓟ ꓗꓪ ꓛꓲ ꓓꓰꓽ ꓥ ꓢꓴ ꓪ ꓡ ꓠꓹ ꓟ ꓗꓪ ꓥ ꓟꓲ ꓡꓯꓼ ꓫꓵ ꓚ ꓟꓸ ꓖꓶ ꓩꓴ ꓡ ꓥꓳ꓿ ꓮꓽ ꓙꓵ ꓢꓴ ꓧꓪ ꓧꓪ ꓔꓬ꓿